RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓮ ꓘꓳ ꓢꓳ ꓟꓶ ꓘꓳ ꓠꓯꓸ ꓗꓪ ꓐꓰ 28 ꓫꓵꓽ ꓠꓽ ꓘꓴ ꓗꓪ ꓓꓴ ꓙꓲ ꓪ꓿ ꓠꓬꓲꓸ ꓠꓬꓲ 10 ꓦ ꓟ 9 ꓠꓬꓲ 2022 ꓘꓳ ꓢꓲ ꓒ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 17 ꓕꓱ 11 ꓝꓲꓸ ꓗꓪ ꓐꓰ 15 ꓝꓲꓸ ꓗꓪ ꓛꓲ ꓟꓸ ꓢꓲ ꓥꓳ꓿ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓢ-ꓟ-ꓡꓲ-ꓬ ꓐꓰ ꓗ-ꓡꓲ-ꓡꓲ ꓟꓴ ꓠꓬꓲꓽ ꓗꓴ ꓚ ꓗꓪ ꓗꓳꓹ ꓬꓯꓼˍ ꓡꓳ꓿ ꓖꓳ ꓡꓱ ꓢꓲ ꓘꓹ ꓕꓲ ꓘꓹ ꓗꓪ ꓓꓴꓽ ꓙꓰˍ ꓕꓯ ꓔ ꓟꓽ ꓩꓴ ꓓꓰ ꓢꓴ 10 ꓣꓳ ꓔꓯ ꓔꓳꓹ ꓜꓳꓽˍ ꓡꓳ꓿ ꓬꓲ ꓪꓽ ꓠꓬ ꓶꓽ ꓤ ꓗꓪ ꓦꓰꓼ ꓞꓹ ꓢꓲ ꓢꓯꓸ ꓓꓻ ꓡꓰ ꓢꓲ ꓒꓽ ꓬꓰ-ꓢꓴ ꓥꓪꓸ ꓠꓴꓽ ꓔꓯ ꓫꓱꓹ ꓤ ꓡꓯ ꓐꓯˍ ꓡꓳ꓿ ꓬꓲ ꓪꓽ ꓔꓯ ꓬꓰ-ꓢꓴ ꓟꓳꓻ ꓗꓷ ꓠꓬ ꓔꓲ ꓒ ꓐꓴ ꓔꓯ ꓠꓴ ꓪꓽ ꓖꓳ ꓓꓱ ꓟꓳꓸ ꓖꓶ ꓬꓰ ꓐꓯˍ ꓡꓳ꓿ ꓬꓲ ꓪꓽ ꓠꓬ ꓖꓳ ꓡꓱ ꓙꓰ ꓔꓬ ꓕꓯ ꓔ ꓟꓽ ꓩꓴ ꓠꓽ ꓫꓬꓼ ꓡꓰꓳ꓿ ꓬꓲ ꓪꓽ ꓗꓪ ꓟ ꓕꓲ ꓣꓳ ꓠꓬ ꓬꓲ ꓓꓻ ꓡꓰˍ ꓟ ꓔꓯ ꓟꓳꓻˍ ꓕꓯ ꓚ ꓬꓲꓼ ꓡ ꓢꓲ ꓢꓯꓸ ꓓꓻ ꓟ ꓡꓰ ꓪꓴ-ꓢ ꓔꓯ ꓟꓲ ꓓꓳꓽ ꓖꓶ ꓢꓲ ꓠꓬꓲ ꓬꓰ-ꓢꓴ ꓟꓲꓽ ꓙꓬ ꓗꓪ ꓟꓳꓼ ꓡꓰ ꓢꓲ ꓬꓲ ꓔꓯ ꓫꓸ ꓟꓴ ꓐꓯˍ ꓡꓳ꓿ ꓕꓱ ꓕꓲ ꓣꓳ ꓠꓽ ꓢ-ꓟ-ꓡꓲ ꓡ ꓞꓳ ꓥ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓶ ꓗꓪ ꓣꓳ ꓐꓳ ꓡꓳꓸ ꓟꓴ ꓗꓷ ꓕꓯ ꓢꓲ ꓒꓽ ꓬꓰ-ꓢꓴ ꓙꓲ-ꓢꓴ ꓠꓬ ꓔ ꓟꓽ ꓩꓴ ꓓꓰ ꓢꓴ 10 ꓣꓳ ꓔꓯ ꓠꓻ ꓫꓬꓸ ꓖꓶˍ ꓟ ꓔꓯ ꓡꓳꓸ ꓟꓳꓻ ꓪ ꓔ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓶꓼ ꓓꓳ ꓫꓱꓹ ꓓꓳ ꓚ ꓠꓹ ꓟ ꓐꓱ ꓶ ꓙꓱ-ꓣꓴ-ꓢ-ꓡꓱ ꓗꓪ ꓐꓰ ꓘꓹ ꓕꓲ ꓘꓹ ꓗꓪ ꓙꓰˍ ꓕꓯ ꓔ ꓟꓽ ꓩꓴ ꓓꓰ ꓢꓴ 10 ꓣꓳ ꓔꓯ ꓚ ꓖꓴ ꓗꓪ ꓟꓳꓻ ꓗꓷ ꓟ ꓪꓴꓸ ꓠꓬꓲ ꓢꓲ ꓒꓽ ꓬꓰ-ꓢꓴ ꓙꓲ-ꓢꓴ ꓠꓬ ꓠꓻ ꓫꓬꓸ ꓖꓶ ꓗꓷ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓠꓻ ꓫꓬꓸ ꓖꓶˍ ꓟ 10 ꓣꓳ ꓗꓪ ꓐꓰ ꓕꓲ ꓣꓳ ꓠꓬ ꓬꓲ ꓠꓯꓸ ꓗꓪ ꓓꓰꓽ ꓔꓬ ꓟ ꓔ ꓟꓽ ꓩꓴ ꓠꓻ ꓓꓴ ꓓꓻ ꓡꓰˍ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓫꓸ ꓟꓴ ꓒꓴꓽ ꓗꓹ ꓐꓰ ꓢꓲ ꓒꓽ ꓬꓰ-ꓢꓴ ꓔꓯ ꓐꓯˍ ꓟ ꓥ ꓡꓳ꓿ ꓠꓱꓸ ꓐꓯꓼ ꓗꓴꓸ ꓣꓳ ꓠꓬ ꓢꓲ ꓒꓽ ꓬꓰ-ꓢꓴ ꓙꓲ-ꓢꓴ ꓔꓯ ꓫꓸ ꓟꓴ ꓐꓰ ꓟꓽ ꓐꓯ ꓐꓯ ꓬꓲ ꓪꓽ ꓠꓬ ꓡꓽ ꓙꓰˍ ꓟ ꓔꓯ ꓡꓳꓸ ꓟꓳꓻ ꓪ ꓓꓻ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓣꓳ ꓔꓯ ꓟꓸ ꓖꓶ ꓡ ꓟ ꓠꓬ ꓣꓳ ꓘꓳ ꓣꓴ ꓟꓶˍ ꓟ ꓣꓱꓽ ꓛꓰ ꓡꓱꓽ ꓫꓴˍ ꓐꓰ ꓪꓴ-ꓢ ꓡꓰ ꓖꓶ ꓔ ꓟ ꓶꓼ ꓤ ꓫꓱꓹ ꓤ ꓔꓯ ꓪꓴ-ꓢ ꓔꓯ ꓫꓸ ꓟꓴ ꓒꓴꓽ ꓗꓹ ꓬꓰ ꓠꓹ ꓟ ꓐꓱ ꓪꓴ-ꓢ ꓠꓬ ꓣꓳ ꓔꓯ ꓘꓴꓻ ꓔꓬ ꓟ ꓥ ꓡꓳ꓿ ꓕꓱ ꓡꓱ ꓐꓰ ꓣꓳ ꓟꓲ ꓠꓯ ꓗꓪ ꓢꓳ ꓙꓳ ꓢꓯꓸ ꓔꓬ ꓟ ꓙꓵꓻ ꓗꓪ ꓘꓴ ꓞꓳ ꓗꓪ ꓐꓰ ꓟꓽ ꓥ ꓠꓬ ꓜꓳꓻ ꓗꓪ ꓐꓰ ꓬꓲꓻ ꓙ ꓔꓳꓹ ꓙˍ ꓕꓯ ꓪꓴ-ꓢ ꓔꓯ ꓟꓽ ꓦ ꓡꓱ ꓢꓴ ꓠꓱꓸ ꓐꓯꓼ ꓡ ꓞꓳ ꓠꓬ ꓬꓲ ꓪꓽ ꓔꓯ ꓬꓲꓻ ꓙ ꓔꓳꓹ ꓙˍ ꓟ ꓖꓳ ꓟ ꓡꓰ ꓟꓽ ꓞꓲ ꓬꓲ ꓪꓽ ꓔꓯ ꓠꓻ ꓫꓬꓸ ꓖꓶˍ ꓟ ꓗꓪ ꓐꓰ ꓓꓻ ꓡꓰˍ ꓕꓯ ꓬꓲ ꓪꓽ ꓠꓬ ꓘꓶꓸ ꓛꓲ ꓫꓸ ꓟꓴ ꓒꓴꓽ ꓗꓹ ꓬꓰˍ ꓟ ꓔꓯ ꓬꓲ ꓪꓽ ꓠꓬ ꓫꓸ ꓕꓱ ꓗꓴꓸ ꓢꓴ ꓥ ꓡꓳ꓿ ꓕꓱ ꓡꓱ ꓐꓰ ꓣꓳ ꓥ ꓟꓲ ꓣꓳ ꓘꓳ ꓣꓴ ꓟꓶˍ ꓟ ꓣꓱꓽ ꓛꓰ ꓛꓲ ꓡꓰ ꓫꓴ ꓔꓯ ꓪꓴ-ꓢ ꓔꓯ ꓫꓸ ꓟꓴ ꓒꓴꓽ ꓗꓹ ꓬꓰ ꓠꓹ ꓟ ꓐꓱ ꓣꓳ ꓠꓬ ꓕꓲ ꓧꓪꓹ ꓧꓪ ꓟꓲ ꓡꓲ ꓗꓴˍ ꓟ ꓟꓲ ꓥ ꓡꓳ꓿ ꓕꓱ ꓡꓱ ꓐꓰ ꓣꓳ ꓒ ꓕꓲ ꓗꓪ ꓔꓬ ꓢꓴ ꓬꓲꓼ ꓤ ꓠꓬꓲ ꓤ ꓐꓴ ꓫꓸ ꓢꓴ ꓟꓶ ꓢꓴ ꓣꓳ ꓛꓬ ꓔꓬ ꓢꓴ ꓔꓯ ꓬꓲꓻ ꓙ ꓔꓳꓹ ꓙ ꓠꓹ ꓟ ꓐꓱ ꓣꓳ ꓠꓬ ꓮꓽ ꓘꓶꓹ ꓛꓲ ꓢꓯꓼ ꓕꓴ ꓢꓲ ꓬꓰ ꓠꓹ ꓟ ꓐꓱ ꓪꓴ-ꓢ ꓠꓬ ꓣꓳ ꓔꓯ ꓟꓸ ꓖꓶ ꓡ ꓟ ꓥ ꓡꓳ꓿ ꓕꓱ ꓡꓱ ꓐꓰ ꓣꓳ ꓒ ꓕꓲ ꓗꓪ ꓔꓬ ꓢꓴ ꓬꓲꓼ ꓤ ꓠꓬꓲ ꓤ ꓐꓴ ꓥꓳꓽ ꓡꓰˍ ꓟ ꓛꓬꓻ ꓡꓰˍ ꓟ ꓝꓴꓲ ꓔꓯ ꓗ ꓖꓶ ꓢꓲ ꓠꓬꓲ ꓣꓳ ꓕꓲ ꓣꓳ ꓛꓳꓽ ꓕꓲ ꓣꓳ ꓠꓲꓹ ꓠꓴ ꓡꓯꓽ ꓧꓳ ꓢꓲ ꓠꓬꓲ ꓣꓳ ꓘꓳ ꓣꓴ ꓟꓶˍ ꓟ ꓣꓱꓽ ꓛꓰ ꓡꓯꓼ ꓫꓴ ꓔꓯ ꓪꓴ-ꓢ ꓔꓯ ꓫꓸ ꓟꓴ ꓒꓴꓽ ꓗꓹ ꓬꓰ ꓢꓲ ꓠꓬꓲ ꓟꓲ ꓠꓯ ꓗꓪ ꓞꓳ ꓙꓳ ꓢꓯꓸ ꓔꓬ ꓓꓴ ꓬꓰ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿